ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓮ ꓪꓰ ꓡꓲ-ꓢꓴ ꓢꓰꓽ ꓔꓯ ꓠ ꓠꓹ ꓢꓲ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓦꓲ ꓮ ꓟ 21 ꓠꓬꓲ 2025 ꓘꓴ ꓠꓽ ꓡꓲ ꓠꓬꓲ ꓗꓪ ꓣꓳ ꓐꓳ ꓐ ꓙ ꓪ ꓠꓹ ꓟ ꓠꓬ ꓠꓬꓲꓸ ꓠꓬꓲ ꓟ ꓢꓲ ꓫꓬ ꓓꓴ ꓓꓵ ꓕ ꓟ ꓙꓵꓻ ꓠꓲꓹ ꓚꓱꓹ ꓟꓸ ꓟꓲ ꓢꓯꓸ ꓙ ꓟꓳ ꓙ ꓚꓱꓹ ꓐꓰ ꓟꓴꓽ ꓗꓪ ꓡꓰ ꓫꓵ ꓓꓰ ꓣꓳ ꓐꓳ ꓠ ꓠꓹ ꓪ ꓓꓴ ꓥꓳ꓿ ꓓ ꓪꓴ ꓠꓬ ꓔꓲ ꓒ ꓓꓳꓹ ꓟ ꓠꓲꓹ ꓗꓪ ꓐꓰ ꓠꓬꓲꓸ ꓠꓬꓲ ꓟ ꓢꓲ ꓫꓬ ꓓꓴ ꓝꓲ ꓓꓰ ꓓꓵ ꓕ ꓖꓶ ꓩꓴ ꓡ ꓥꓳ꓿ ꓠꓻ ꓡꓳ ꓢꓲ ꓢꓰꓼ ꓪ ꓣꓳ ꓓꓰ ꓬꓲ ꓡꓯ꓿ ꓢꓲ ꓒꓽ ꓬꓰ-ꓢꓴ ꓠꓯꓸ ꓗꓪ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓠꓬ ꓢꓲ ꓒꓽ ꓬꓰ-ꓢꓴ ꓡꓰ ꓣꓳ ꓔꓯ ꓟꓴꓽ ꓗꓪ ꓗꓴꓷꓼ ꓠꓬ ꓤ ꓟꓳ ꓚꓱꓹ ꓑꓮꓲ ꓡꓰ ꓐꓰ ꓗꓹ ꓡꓳ ꓐꓰ ꓔꓯ ꓥꓳꓽ ꓣꓱꓽ ꓢꓲ ꓐꓯ ꓟꓴ ꓖꓶ ꓡ ꓟ ꓗꓪ ꓐꓰ ꓣꓳ ꓦ ꓫꓸ ꓪ ꓣꓳ ꓓꓴ ꓥꓳ꓿ ꓠꓬꓲꓸ ꓠꓬꓲ ꓟ ꓟꓸ ꓟꓲ ꓝꓲ ꓠꓬ ꓟ-ꓕꓲ ꓕꓳ 22 ꓕꓱ 1 ꓝꓲꓸ ꓗꓪ ꓐꓰ 14 ꓝꓲꓸ ꓗꓪ ꓟ ꓥꓳ꓿ ꓟꓴꓽ ꓗꓪ ꓗꓴꓷꓼ ꓔꓯ ꓥꓳꓽ ꓗꓪ ꓠꓬ ꓤ ꓟꓳ ꓚꓱꓹ ꓑꓮꓲ ꓡꓰ ꓗꓹ ꓡꓳ ꓐꓰ ꓐꓯ ꓟ ꓠꓬ ꓪ ꓔꓲ ꓠꓬ ꓬꓲ ꓤ ꓐꓱ ꓶ ꓤ ꓟꓳ ꓚꓱꓹ ꓑꓮꓲ ꓬꓰ ꓖꓶˍ ꓡꓳ꓿ ꓤ ꓟꓳ ꓚꓱꓹ ꓑꓮꓲ ꓐꓱ ꓶ ꓬꓲ ꓠꓬ ꓙꓽ ꓖꓶ ꓗꓷ ꓡꓳ꓿ ꓖꓳ ꓗꓸ ꓠꓯꓸ ꓬꓲ ꓝꓲ ꓓꓴ ꓐꓴ ꓔꓯ ꓐꓯ ꓖꓶˍ ꓟ ꓠꓬ ꓙꓰ ꓥꓪ ꓞꓳ ꓒꓯꓹ ꓥꓪ ꓠꓶꓽ ꓞꓳ ꓥꓪ ꓖꓪ ꓞꓳ ꓐꓴ ꓔꓯ ꓘꓴ ꓙꓰ ꓐꓰ ꓝꓲ ꓩꓴ ꓡꓳ꓿ ꓖꓳ ꓕꓯ ꓠꓬ ꓬꓲ ꓝꓲ ꓓꓴ ꓐꓴ ꓕꓶ ꓙꓰ ꓢꓲ ꓠꓬꓲ ꓐꓯ ꓖꓶˍ ꓕꓯ ꓕꓲ ꓐꓱ ꓙꓳˍ ꓟ ꓠꓬ ꓥꓪ ꓠꓬꓹ ꓟꓽ ꓟꓶ ꓥꓪ ꓡ ꓟꓽ ꓐ ꓡ ꓐꓯ ꓡꓳ꓿ ꓕꓲ ꓐꓱ ꓙꓳˍ ꓟ ꓠꓬ ꓥꓪ ꓟꓵꓽ ꓙꓳˍ ꓡꓳ꓿ ꓥꓪ ꓔꓶ ꓜꓽ ꓔꓶ ꓓꓳ ꓬꓰ ꓪˍ ꓡꓳ ꓐꓯ ꓡꓳ꓿ ꓕꓲ ꓐꓱ ꓙꓳˍ ꓟ ꓠꓬ ꓥꓪ ꓡ ꓟꓽ ꓐ ꓡ ꓢꓰꓽ ꓐꓯ ꓡꓳ꓿ ꓝꓲ ꓓꓴ ꓐꓴ ꓖꓳ ꓕꓶ ꓠꓬ ꓪ ꓔꓲ ꓔꓬ ꓗꓪ ꓬꓲꓼ ꓡ ꓗꓷ ꓢꓲ ꓠꓬꓲ ꓐꓯ ꓖꓶˍ ꓕꓯ ꓪ ꓔꓲ ꓠꓬ ꓝꓮꓲ ꓕꓲ ꓧꓪ ꓝꓲ ꓓꓴ ꓐꓴ ꓔꓯ ꓐꓯ ꓡꓳ꓿ ꓙꓰ ꓜꓽ ꓖꓴ ꓜꓽ ꓐꓽ ꓗꓪ ꓔꓬ ꓢꓴ꓾ ꓜꓽ ꓫꓸ ꓗꓪ ꓔꓬ ꓢꓴ꓾ ꓮ ꓡꓲ ꓗꓪ ꓔꓬ ꓢꓴ ꓟꓲ ꓥꓪ ꓤ ꓤ ꓟꓳ ꓚꓱꓹ ꓑꓮꓲ ꓗꓪ ꓘꓴ ꓔꓯ ꓡꓯ ꓐꓰ ꓝꓲ ꓩꓴ ꓗꓷ ꓡꓳ꓿ ꓖꓳ ꓕꓯ ꓠꓬ ꓤ ꓟꓳ ꓚꓱꓹ ꓑꓮꓲ ꓠꓬ ꓒ ꓐꓲ ꓐꓰ ꓗꓷ ꓡꓰꓳ꓿ ꓪ ꓔꓲ ꓠꓬ ꓤ ꓟꓳ ꓚꓱꓹ ꓑꓮꓲ ꓗꓪ ꓡ ꓡꓳ꓿ ꓖꓳ ꓗꓪ ꓠꓬ ꓡ ꓞꓳ ꓕꓲ ꓣꓳ ꓔꓯ ꓬꓲ ꓡꓳꓸ ꓢꓷꓸ ꓡꓰꓳ꓿ ꓡ ꓞꓳ ꓖꓳ ꓕꓲ ꓣꓳ ꓠꓬ ꓑꓮꓲ ꓐꓲ ꓞꓲꓽ ꓟꓽ ꓖꓳ ꓗꓪ ꓐꓰ ꓖꓳ ꓗꓪ ꓔꓬ ꓡꓳ꓿ ꓖꓳ ꓕꓯ ꓪ ꓔꓲ ꓠꓬ ꓬꓲ ꓔꓯ ꓖꓪ ꓞꓳ ꓠꓴ ꓮꓸ ꓫꓵ ꓑꓶꓸ ꓓꓴ ꓑꓮꓲ ꓐꓲ ꓞꓲꓽ ꓟꓽ ꓖꓳ ꓗꓪ ꓡ ꓡ ꓐꓰ ꓬꓲ ꓔꓯ ꓠ ꓠꓬꓲ ꓕꓯ ꓖꓳ ꓕꓲ ꓣꓳ ꓠꓽ ꓬꓲ ꓮꓸ ꓫꓵ ꓒꓳꓹ ꓖꓶ ꓓꓴ ꓟꓽ ꓙꓳ꓿ ꓖꓳ ꓕꓯ ꓠꓬ ꓪ ꓔꓲ ꓡꓰ ꓖꓳ ꓕꓲ ꓣꓳ ꓔꓯ ꓠꓲꓹ ꓫꓵ ꓟ ꓗꓪ ꓧꓳꓽ ꓔꓯ ꓙꓰ ꓡꓳ ꓑꓰ ꓗꓷ ꓐꓰ ꓐꓯ ꓖꓶˍ ꓡꓳ꓿ ꓠꓲꓹ ꓠꓵ ꓟ ꓬꓲꓼ ꓠꓬꓲ ꓤ ꓐꓴ꓿ ꓠꓬꓲꓸ ꓠꓬꓲ ꓣꓳ ꓟꓴꓽ ꓗꓪ ꓗꓴꓷꓼ ꓔꓯ ꓥꓳꓽ ꓥ ꓟ ꓤ ꓟꓶ ꓚꓱꓹ ꓑꓮꓲ ꓗꓪ ꓡꓳꓸ ꓠꓬꓲ ꓥꓳ ꓐꓯ ꓠꓬ ꓪ ꓔꓲ ꓠꓬ ꓣꓳ ꓮꓽ ꓐꓽ ꓐꓹ ꓐ ꓪꓴ-ꓢ ꓔꓯ ꓔꓯꓸ ꓟ ꓥꓳ꓿ ꓬꓲ ꓤ ꓐꓯ ꓟ ꓠꓬ ꓢꓲ ꓒꓽ ꓬꓰ-ꓢꓴ ꓔꓯ ꓔꓯꓸ ꓟ ꓥꓳ꓿ ꓘꓴꓻ ꓔꓯ ꓚꓰ ꓠꓹ ꓟ ꓬꓲ ꓡꓰ ꓢꓲ ꓔ ꓟ ꓬꓲ-ꓢꓷ-ꓡꓰ ꓡ ꓞꓳ ꓐꓴ ꓒ-ꓡꓲ-ꓢꓷ ꓐꓴ ꓮꓽ ꓙꓵ ꓔꓯ ꓢꓲ ꓒꓽ ꓬꓰ-ꓢꓴ ꓤ ꓔꓲ ꓬꓰ-ꓢꓴ ꓘꓣꓲ-ꓢꓴ ꓗꓪ ꓐꓰ ꓑꓮꓲ ꓗꓪ ꓡ ꓠꓹ ꓟ ꓘꓴ ꓥ ꓟꓲ ꓕꓲ ꓐꓱ ꓟ ꓠꓬ ꓡ ꓟꓽ ꓐ ꓡ ꓐꓯ ꓟ ꓠꓬ ꓒ-ꓡꓲ-ꓢꓷ ꓐꓴ ꓥ ꓠꓬ ꓬꓴ-ꓓ ꓡ ꓞꓳ ꓐꓴ ꓕꓲ ꓐꓱ ꓟ ꓥꓳ꓿ ꓠꓬꓲꓸ ꓠꓬꓲ ꓑꓮꓲ ꓐꓵ ꓞꓲ ꓟꓽ ꓖꓪ ꓖꓪ ꓐꓰ ꓡ ꓢꓴ ꓠꓬ ꓮ ꓡꓲ ꓫꓵ ꓕꓲ ꓣꓳ ꓥ ꓡ꓿ ꓑꓮꓲ ꓐꓵ ꓞꓲ ꓖꓪ ꓓꓴ ꓐꓰ ꓐꓯ ꓟ ꓠꓬ ꓢꓲ ꓒꓽ ꓬꓰ-ꓢꓴ ꓘꓣꓲ-ꓢꓴ ꓡꓰ ꓣꓳ ꓔꓯ ꓚꓬꓴ ꓖꓶ ꓗꓷꓳ ꓐꓰ ꓐꓯ ꓟ ꓖꓪ ꓓꓴ ꓔꓯ ꓐꓯ ꓫꓵ ꓥ ꓡꓳ꓿ ꓕꓱ ꓟ ꓑꓳꓸ ꓓꓴ ꓟꓴꓽ ꓗꓪ ꓗꓴꓷꓼ ꓑꓮꓲ ꓐꓵ ꓞꓲ ꓐꓯ ꓟ ꓠꓬ ꓢꓲ ꓒꓽ ꓬꓰ-ꓢꓴ ꓖꓶ ꓔ ꓟ ꓚꓬꓴ ꓟꓶ ꓡꓰꓳ ꓐꓰ ꓐꓯ ꓟ ꓑꓮꓲ ꓐꓵ ꓞꓲ ꓖꓪ ꓓꓴ ꓖꓳ ꓟ ꓔꓯ ꓐꓯ ꓫꓵ ꓥ ꓡꓳ꓿ ꓕꓱ ꓟ ꓑꓳꓸ ꓓꓴ ꓑꓮꓲ ꓐꓵ ꓞꓲ ꓖꓳ ꓟ ꓥ ꓟ ꓢꓲ ꓒꓽ ꓬꓰ-ꓢꓴ ꓡꓰ ꓣꓳ ꓔꓯ ꓚꓬꓴ ꓖꓶ ꓗꓷꓳ ꓐꓰ ꓙꓲˍ ꓟ ꓬꓲ ꓣꓱꓽ ꓛꓰ ꓔꓯ ꓣꓳ ꓘꓳ ꓣꓴˍ ꓟ ꓖꓳ ꓟ ꓟꓽ ꓥ ꓥꓳ ꓐꓯ ꓠꓬ ꓣꓳ ꓠꓬ ꓑꓮꓲ ꓗꓪ ꓓꓵ ꓡꓰ ꓟꓽ ꓓ꓿ ꓑꓮꓲ ꓐꓯ ꓟ ꓠꓬ ꓟꓴꓽ ꓗꓪ ꓗꓴꓷꓼ ꓔꓯ ꓐꓯ ꓟ ꓥ ꓡꓳ꓿ ꓢꓲ ꓒꓽ ꓬꓰ-ꓢꓴ ꓡꓰ ꓚꓬꓴ ꓖꓶ ꓡ ꓟ ꓚꓬꓴ ꓟꓶ ꓓꓴ ꓟꓴꓽ ꓗꓪ ꓗꓴꓷꓼ ꓗꓪ ꓣꓳ ꓠꓬ ꓢꓲ ꓒꓽ ꓬꓰ-ꓢꓴ ꓗꓪ ꓐꓰ ꓣꓳ ꓚꓬꓴ ꓟꓶ ꓡꓰꓳ ꓐꓰ ꓐꓯ ꓟ ꓔꓯ ꓣꓳ ꓙꓲ ꓠꓹ ꓟ ꓣꓳ ꓠꓬ ꓘꓳ ꓣꓴ ꓠꓹ ꓟ ꓕꓱ ꓟ ꓔꓯ ꓐꓯ ꓔꓬ ꓟ ꓥꓳ꓿ ꓢꓲ ꓒꓽ ꓬꓰ-ꓢꓴ ꓗꓪ ꓐꓰ ꓗꓳꓸ ꓬꓰ ꓠꓬ ꓣꓳ ꓠꓬ ꓟꓴꓽ ꓗꓪ ꓗꓴꓷꓼ ꓗꓪ ꓞꓰꓻ ꓟꓽ ꓓ ꓐꓯ ꓟ ꓔꓯ ꓥ ꓟꓲ ꓣꓳ ꓢꓷꓸ ꓓꓴ ꓥꓳ꓿ ꓢꓲ ꓒꓽ ꓬꓰ-ꓢꓴ ꓔꓯ ꓟꓽ ꓙꓲ ꓙꓲ ꓐꓰ ꓣꓳ ꓚꓲ ꓛꓬ ꓞꓳ ꓚꓲ ꓛꓬ ꓥꓪ ꓓꓻ ꓡꓳ꓿ ꓟꓴꓽ ꓗꓪ ꓗꓴꓷꓼ ꓗꓪ ꓥꓪ ꓚꓲ ꓛꓬ ꓞꓳ ꓚꓲ ꓛꓬ ꓥꓪ ꓓꓵꓽ ꓓꓻ ꓡꓳ ꓐꓰ ꓐꓯ ꓟꓽ ꓓ ꓐꓯ ꓟ ꓔꓯ ꓥ ꓟꓲ ꓔꓯ ꓬꓰ ꓟ ꓥꓳ꓿ ꓑꓮꓲ ꓐꓵ ꓞꓲ ꓟꓽ ꓖꓪ ꓖꓪ ꓡ ꓢꓴ ꓠꓬ ꓢꓲ ꓒꓽ ꓬꓰ-ꓢꓴ ꓔꓯ ꓟꓽ ꓙꓲ ꓙꓲ ꓐꓰ ꓟꓴꓽ ꓗꓪ ꓗꓴꓷꓼ ꓗꓪ ꓔ ꓠꓲꓹ ꓫꓵˍ ꓟ ꓔꓯ ꓔꓯ ꓬꓰ ꓟ ꓥ ꓟꓲ ꓥ ꓡꓳ꓿ ꓕꓱ ꓟ ꓑꓳꓸ ꓓꓴ ꓠꓲꓹ ꓠꓵ ꓟ ꓬꓲꓼ ꓠꓬꓲ ꓤ ꓐꓴ꓾ ꓠꓬꓲꓸ ꓠꓬꓲ ꓟꓴꓽ ꓗꓪ ꓗꓴꓷꓼ ꓔꓯ ꓥꓳꓽ ꓠꓬ ꓣꓳ ꓔꓯ ꓟꓸ ꓖꓶ ꓡ ꓔꓬ ꓟ ꓠꓬ ꓢꓲ ꓒꓽ ꓬꓰ-ꓢꓴ ꓘꓣꓲ-ꓢꓴ ꓡꓰ ꓣꓳ ꓔꓯ ꓚꓬꓴ ꓖꓶ ꓗꓷꓳ ꓐꓯ ꓟ ꓔꓯ ꓣꓳ ꓙꓵꓻ ꓢꓲ ꓟꓴꓽ ꓗꓪ ꓗꓴꓷꓼ ꓐꓵ ꓛꓰ ꓖꓪ ꓢꓲ ꓠꓬꓲ ꓣꓳ ꓐꓹ ꓐ ꓪꓴ-ꓢ ꓙ ꓖꓶ ꓔ ꓟ ꓟꓴꓽ ꓗꓪ ꓗꓴꓷꓼ ꓗꓪ ꓣꓳ ꓔꓯ ꓘꓴ ꓔꓬ ꓟ ꓥꓳ ꓐꓰ ꓢꓷꓸ ꓓꓴ ꓐꓯ ꓟ ꓔꓯ ꓐꓯ ꓖꓶ ꓡ ꓔꓬ ꓟ ꓥꓳ꓿ꓪꓴ-ꓢ ꓟꓬꓱ ꓑꓶꓸ ꓗꓪ ꓕꓽ ꓓꓵꓽ ꓙ ꓟꓬ꓿ ꓬꓲ ꓡꓲ ꓣꓳ ꓔꓯ ꓡꓳ ꓙ ꓔꓬ ꓡꓳ꓿ ꓪꓴ-ꓢ ꓡꓰ ꓝꓲ ꓩꓴ ꓡ ꓕꓯ ꓠꓬ ꓪꓴ-ꓢ ꓫꓵꓽ ꓤ ꓙꓵ ꓬꓲ ꓡꓲ ꓖꓶ ꓡ ꓟꓳꓻ ꓗꓪ ꓗꓹ ꓘꓶꓽ ꓗꓪ ꓥꓪ ꓬꓲ ꓔꓬ Knock, knock, knocking on heaven's door. ꓟꓳꓻ ꓗꓪ ꓗꓹ ꓘꓶꓽ ꓗꓪ ꓥꓪ ꓬꓲ ꓔꓬ Knock, knock, knocking on heaven's door. ꓗꓹ ꓛꓬ ꓟ ꓝꓲ ꓗꓪ ꓪꓴ-ꓢ ꓔꓯ ꓫꓱ ꓖꓶ꓿ ꓠꓲꓹ ꓫꓬ ꓟ ꓝꓲ ꓗꓪ ꓪꓴ-ꓢ ꓔꓯ ꓧꓪ꓿ ꓢꓲ ꓡꓬ ꓟ ꓝꓲ ꓗꓪ ꓬꓲ ꓔꓯ ꓪꓴꓸ ꓓꓵ ꓕꓱ꓿ ꓠꓲꓹ ꓟ ꓠꓹ ꓔꓯ ꓪꓴ-ꓢ ꓔꓯ ꓦ ꓡꓱ ꓐꓳ꓿ ꓟꓳꓻ ꓗꓪ ꓗꓹ ꓘꓶꓽ ꓗꓪ ꓥꓪ ꓬꓲ ꓔꓬ Knock, knock, knocking on heaven's door. ꓟꓳꓻ ꓗꓪ ꓗꓹ ꓘꓶꓽ ꓗꓪ ꓥꓪ ꓬꓲ ꓔꓬ Knock, knock, knocking on heaven's door. Yeah, yeah, yeah. Yeah, yeah, yeah. Yeah, yeah, yeah. Oh. Yeah, yeah, yeah. ꓕꓱ ꓙꓲ ꓐ ꓗꓪ ꓠꓬ ꓔꓲ ꓒ ꓙꓳ ꓢꓯꓼ ꓛꓳ ꓔ ꓡꓰ ꓐꓰ ꓟ ꓖꓶ ꓡ ꓟ ꓙꓵꓻ ꓠꓲꓹ ꓙꓵꓻ ꓟꓸ ꓟꓲ ꓔꓯ ꓠꓻ ꓡꓳ ꓘꓳ ꓣꓴ ꓓꓴ ꓬꓲ ꓡꓯ꓿ ꓬꓲꓼ ꓤ ꓠꓬꓲ ꓤ ꓐꓴ ꓕꓱ ꓠꓽ ꓪꓴ-ꓢ ꓟꓸ ꓟꓲ ꓟꓸ ꓖꓶ ꓟ ꓚꓱꓹ ꓗꓪ ꓠꓬ ꓑ ꓗꓷ ꓕꓵꓼ ꓐꓰ ꓐꓯ ꓟ ꓗ ꓕꓳ ꓡꓲ ꓘꓴ ꓜꓲ ꓞꓳ ꓠꓯꓸ ꓘꓳ ꓗꓪ ꓞꓳ ꓤ ꓕꓲ ꓣꓳ ꓫꓱ ꓛꓬ ꓗꓷ ꓗꓸ ꓠꓯꓸ ꓬꓲ ꓔꓯ ꓞꓲꓽ ꓫꓬ ꓖꓶ ꓗꓴ ꓪꓴ-ꓢ ꓔꓯ ꓟꓽ ꓟꓳꓻ ꓟꓲꓸ ꓙꓽ ꓗꓪ ꓬꓲ ꓘꓳ ꓗꓳꓸ ꓠ ꓔ ꓟ ꓬꓲ ꓔꓶꓸ ꓕꓲ ꓔꓶꓸ ꓚꓱꓹ ꓔꓯ ꓐꓯ ꓟꓴ ꓖꓶ ꓠꓲꓹ ꓫꓵˍ ꓡꓳ꓿ ꓕꓲ ꓟ ꓔꓯ ꓠꓬ ꓧꓪꓽ ꓒꓳ ꓫꓴꓽ ꓥꓳ ꓠꓬ ꓑ-ꓗ-ꓕꓵ ꓐꓰ ꓐꓯˍ ꓡꓳ꓿ ꓬꓲ ꓢꓲ ꓠꓬ ꓢꓲꓽ ꓫꓬ ꓖꓶˍ ꓟ ꓬꓲ ꓔꓶꓸ ꓝꓴꓲ ꓔꓯ ꓢꓲꓽ ꓫꓬ ꓖꓶˍ ꓟ ꓬꓲ ꓔꓶꓸ ꓕꓲ ꓔꓶꓸ ꓕꓱ ꓡꓱ ꓐꓰ ꓐꓯ ꓓꓴ ꓙꓳˍ ꓡꓳ꓿ ꓕꓲ ꓟ ꓔꓯ ꓠꓬ ꓗ-ꓕꓳ-ꓡꓲ ꓪꓴ-ꓢ ꓟꓸ ꓟꓲ ꓬꓲ ꓠꓽ ꓑ 1030 ꓗꓪ ꓐꓳ ꓔ ꓡꓳ꓿ ꓣꓳ ꓞꓳ ꓤ ꓮꓽ ꓙꓵ ꓠꓬ ꓟꓲ ꓠꓯ ꓕꓱ ꓟ ꓗꓪ ꓒꓬꓱꓽ ꓟꓳꓻ ꓡ ꓟ ꓚꓰ ꓫꓵꓻ ꓕꓲ ꓛꓱꓽ ꓗꓪ ꓙꓲ ꓔꓬ ꓟ ꓞꓳ ꓤ ꓥ ꓡꓳ꓿ ꓟꓸ ꓘꓴꓽ ꓗꓪ ꓣꓳ ꓠꓬ ꓢꓲ ꓒꓽ ꓬꓰ-ꓢꓴ ꓬꓲ ꓣꓳ ꓔꓯ ꓫꓱꓸ ꓤ ꓟ ꓡꓰ ꓐꓰ ꓙꓵꓻ ꓠꓲꓹ ꓕꓱ ꓟ ꓔꓯ ꓟꓶ ꓡꓰ ꓗꓷ ꓗꓸ ꓠꓯꓸ ꓢꓲ ꓒꓽ ꓬꓰ-ꓢꓴ ꓔꓯ ꓣꓳ ꓙꓵꓻ ꓡꓳ꓿ ꓢꓲ ꓒꓽ ꓬꓰ-ꓢꓴ ꓔꓯ ꓣꓳ ꓢꓷꓸ ꓡꓰꓳ꓿ ꓖꓳ ꓡꓱ ꓐꓯ ꓥ ꓟꓲ ꓣꓳ ꓫꓵꓻ ꓕꓯ ꓣꓳ ꓠꓬ ꓮꓽ ꓙꓵ ꓡꓱꓸ ꓢꓲꓽ ꓫꓬ ꓫꓵꓽ ꓟꓽ ꓥ꓿ ꓞꓳ ꓤ ꓐꓯ ꓟ ꓠꓬ ꓕꓲ ꓑ ꓟꓽ ꓦ ꓬꓲ ꓚꓰ ꓬꓲ ꓪꓴꓸ ꓝꓴꓲ ꓗꓪ ꓐꓰ ꓥꓶˍ ꓟ ꓓꓵꓽ ꓙꓽˍ ꓟ ꓣꓳ ꓟꓷꓽ ꓠꓷꓹ ꓘꓶꓽ ꓗꓪ ꓐꓰ ꓣꓳ ꓓꓵꓽ ꓙꓽ ꓚꓱꓹ ꓗꓪ ꓐꓰ ꓕꓲ ꓫꓵꓽ ꓟꓽ ꓥ ꓕꓲ ꓫꓵꓽ ꓕꓲ ꓑ ꓟꓽ ꓦ ꓣꓳ ꓠꓬ ꓝꓴꓲ ꓠꓯꓸ ꓘꓶꓽ ꓗꓪ ꓛꓲ ꓓꓵꓽ ꓔꓬ ꓡꓳ꓿ ꓥ ꓡꓳ꓿ ꓣꓳ ꓮꓽ ꓙꓵ ꓠꓬ ꓚꓱꓹ ꓟꓶ ꓟ ꓟꓶ ꓡꓰꓳ꓿ ꓖꓳ ꓡꓱ ꓐꓯ ꓥ ꓟꓲ ꓣꓳ ꓠꓲꓹ ꓟ ꓠꓯꓸ ꓘꓶꓽ ꓗꓪ ꓓꓻˍ ꓟ ꓗꓳ-ꓚꓴ-ꓑꓲ-ꓢꓯꓸ ꓐꓰ ꓐꓯˍ ꓟ ꓝꓴꓲ ꓔꓯ ꓟꓳꓸ ꓥꓳ ꓓꓻˍ ꓟ ꓠꓲꓹ ꓟ ꓙꓳˍ ꓢꓰꓽ ꓡꓳ꓿ ꓜꓲꓻˍ ꓟ ꓢꓲ ꓟꓽ ꓞꓲ ꓟꓽ ꓜꓲꓻ ꓟ ꓔꓯ ꓠꓲꓹ ꓫꓵˍ ꓡꓳ꓿ ꓢꓲꓽ ꓫꓬ ꓟ ꓢꓲ ꓟꓽ ꓞꓲ ꓟꓽ ꓢꓲꓽ ꓫꓬ ꓟ ꓔꓯ ꓠꓲꓹ ꓫꓵˍ ꓡꓳ꓿ ꓖꓳ ꓟ ꓠꓲꓹ ꓟ ꓓꓻˍ ꓢꓰꓽ ꓡꓳ꓿ ꓖꓳ ꓡꓱ ꓠꓬꓲ ꓞꓳ ꓤ ꓕꓲ ꓣꓳ ꓫꓵꓻ ꓕꓯ ꓬꓲ ꓠꓬ ꓢꓲ ꓒꓽ ꓬꓰ-ꓢꓴ ꓔꓯ ꓙꓵꓻˍ ꓥ ꓟꓲ ꓮꓽ ꓙꓵ ꓡꓱꓸ ꓬꓲ ꓕꓲ ꓠꓲꓹ ꓟ ꓡꓱꓸ ꓟꓽ ꓢꓲꓽ ꓫꓬ ꓓꓻˍ ꓟ ꓑꓶꓸ ꓓꓴ ꓢꓲꓽ ꓫꓬ ꓓꓰ ꓡꓰˍ ꓟ ꓜꓲꓻ ꓫꓬ ꓓꓰ ꓡꓰˍ ꓟ ꓪꓴ-ꓢ ꓔꓯ ꓟꓳꓻ ꓠ ꓟ ꓐꓱ ꓶ ꓬꓲ ꓠꓬ ꓬꓲ ꓚꓲ ꓛꓬ ꓬꓲ ꓞꓲꓽ ꓠ ꓗꓹ ꓫꓵꓽ ꓬꓲ ꓔꓶꓸ ꓕꓲ ꓔꓶꓸ ꓙꓳˍ ꓡꓳ꓿ ꓖꓳ ꓟ ꓠꓬ ꓣꓳ ꓑ-ꓗ-ꓕꓵ ꓐꓰ ꓐꓯˍ ꓟ ꓢꓲꓽ ꓫꓬ ꓔꓶꓸ ꓥ ꓡꓳ꓿ ꓗ-ꓕꓳ-ꓡꓲ ꓘꓳ ꓜꓲ ꓞꓳ ꓠꓬ ꓕꓱ ꓟ ꓔꓯ ꓙꓵꓻˍ ꓡꓳ꓿ ꓖꓳ ꓡꓱ ꓠꓬꓲ ꓢꓲꓽ ꓫꓬ ꓕꓳ ꓶ ꓗꓪ ꓣꓳ ꓮ ꓡꓲ ꓗꓪ ꓓꓻ ꓐ ꓡ ꓐꓰ ꓣꓳ ꓡꓳꓸ ꓠꓬꓲˍ ꓕꓯ ꓟꓸ ꓟꓲ ꓟꓽ ꓘ ꓐꓰ ꓟꓸ ꓟꓲ ꓕꓳ ꓶ 12 ꓕꓱ 46 ꓝꓲꓸ ꓗꓪ ꓬꓴ-ꓓ ꓐꓰ ꓬꓲ ꓛꓳꓽ ꓒꓯꓹ ꓐꓴ ꓠꓬ ꓫꓱ ꓘꓪꓽ ꓡꓰ ꓢꓴ ꓐꓱ ꓶ ꓪꓽ ꓘꓴ ꓙ ꓖꓶˍ ꓟ ꓪꓴ-ꓢ ꓔꓯ ꓶꓼ ꓓꓰꓽ ꓙˍ ꓟ ꓕꓱ ꓡꓱ ꓫꓵꓽ ꓬꓰˍ ꓟ ꓣꓳ ꓟꓳˍ ꓡꓳ꓿ ꓝꓮꓲ ꓢꓲ ꓒꓽ ꓬꓰ-ꓢꓴ ꓥ ꓟꓲ ꓢꓲꓽ ꓫꓬ ꓟ ꓦ ꓪꓴ-ꓢ ꓔꓯ ꓛꓬꓻ ꓗꓷ ꓥꓳꓽ ꓗꓷ ꓥꓳ ꓐꓯ ꓠꓬ ꓟꓲ ꓠꓯ ꓕꓱ ꓕꓲ ꓤꓶꓻ ꓗꓪ ꓥ ꓟꓲ ꓡ ꓠꓹ ꓟ ꓕꓲ ꓤꓶꓻ ꓗꓪ ꓥ ꓟꓲ ꓖꓽ ꓖꓶ ꓟꓽ ꓟꓶ ꓐꓰ ꓐꓯ ꓔ ꓡꓳ꓿ ꓡ ꓠꓹ ꓟ ꓕꓲ ꓤꓶꓻ ꓐꓰ ꓐꓯˍ ꓟ ꓠꓬ ꓞꓳ ꓤ ꓕꓲ ꓣꓳ ꓠꓬ ꓫꓱ ꓘꓪꓽ ꓡꓰ ꓗꓸ ꓠꓯꓸ ꓔꓯ ꓕꓲ ꓤꓶꓻ ꓕꓲ ꓚꓱꓹ ꓐꓯ ꓠꓬ ꓬꓲ ꓔꓶꓸ ꓕꓲ ꓔꓶꓸ ꓙꓳˍ ꓢꓰꓽ ꓡꓳ ꓐꓰ ꓐꓯˍ ꓟ ꓬꓲ ꓬꓰ ꓢꓲ ꓥ ꓡꓳ꓿ ꓖꓳ ꓗꓪ ꓥ ꓟꓲ ꓖꓽ ꓖꓶ ꓟꓶ ꓓꓻ ꓫꓵꓽ ꓖꓳ ꓗꓪ ꓥ ꓟꓲ ꓢꓲꓽ ꓫꓬ ꓗꓷ ꓐ ꓡ ꓫꓵꓽ ꓕꓲ ꓫꓵꓽ ꓙꓳˍ ꓡꓳ ꓐꓰ ꓣꓳ ꓢꓷꓸ ꓪˍ ꓡꓳ꓿ ꓝꓮꓲ ꓢꓲ ꓒꓽ ꓬꓰ-ꓢꓴ ꓠꓬ ꓬꓲ ꓔꓯ ꓥꓳꓽ ꓕꓲ ꓟ ꓐꓯ ꓟꓴ ꓖꓶ ꓡ ꓟ ꓗꓪ ꓡ ꓞꓳ ꓕꓲ ꓣꓳ ꓔꓯ ꓒꓴ ꓐꓵ ꓓꓻˍ ꓡꓳ꓿ ꓖꓳ ꓡꓱ ꓐꓯ ꓥ ꓟꓲ ꓬꓲ ꓠꓬ ꓖꓳ ꓟ ꓔꓯ ꓮꓽ ꓙꓵ ꓖꓽ ꓖꓶ ꓗꓷꓳ꓿ ꓖꓳ ꓖꓽ ꓖꓶ ꓗꓷ ꓟꓶˍ ꓟ ꓒꓴ ꓐꓵ ꓓꓻ ꓢꓴ ꓖꓳ ꓕꓲ ꓣꓳ ꓠꓬ ꓠꓱꓸ ꓐꓯꓼ ꓬꓲ ꓔꓯ ꓒꓴ ꓐꓵ ꓓꓻ ꓢꓴ ꓕꓲ ꓣꓳ ꓔꓯ ꓠꓬ ꓬꓲ ꓟꓽ ꓖꓽ ꓖꓶ ꓖꓶ ꓐꓰ ꓖꓳ ꓕꓲ ꓣꓳ ꓟ ꓔꓯ ꓗꓶꓸ ꓝꓲꓸ ꓛꓲ ꓠꓬꓲ ꓓꓶꓽ ꓠꓬꓲ ꓬꓰˍ ꓡꓳ꓿ ꓖꓳ ꓟ ꓔꓯ ꓟꓳꓻˍ ꓕꓯ ꓬꓲ ꓔꓯ ꓖꓽ ꓖꓶ ꓒ ꓠꓬ ꓬꓲ ꓔꓯ ꓝꓮꓲ ꓕꓲ ꓧꓪ ꓣꓴ ꓗꓷ ꓢꓲ ꓠꓬꓲ ꓬꓲ ꓔꓯ ꓐꓱ ꓓꓴꓽ ꓗꓪ ꓐꓱ ꓗꓷ ꓡꓳ꓿ ꓬꓲ ꓝꓴꓲ ꓪꓽ ꓒꓵꓽ ꓟꓽ ꓚꓱꓹ ꓕ ꓑꓳꓸ ꓬꓲ ꓠꓬ ꓟꓽ ꓓꓳ ꓡ ꓐꓰ ꓐꓯ ꓔ ꓡꓳ꓿ ꓬꓲ ꓝꓴꓲ ꓪꓽ ꓒꓵꓽ ꓟꓽ ꓚꓱꓹ ꓕ ꓑꓳꓸ ꓐꓰ ꓐꓯˍ ꓟ ꓠꓬ ꓝꓴꓲ ꓪꓽ ꓒꓵꓽ ꓚꓱꓹ ꓖꓳ ꓕꓲ ꓘꓴ ꓙꓳˍ ꓢꓰꓽ ꓡꓳ ꓐꓯˍ ꓟ ꓣꓳ ꓢꓷꓸ ꓪˍ ꓡꓳ꓿ ꓕꓱ ꓡꓱ ꓫꓵꓽ ꓮꓽ ꓟꓬꓹ ꓣꓳ ꓢꓲ ꓫꓬ ꓕꓳ ꓗꓪ ꓣꓳ ꓟꓳˍ ꓡꓳ꓿ ꓗꓳ ꓡꓱ ꓠꓬꓲ ꓬꓲꓼ ꓤ ꓠꓬꓲ ꓤ ꓐꓴꓳ꓾ ꓣꓳ ꓢꓲ ꓒꓽ ꓬꓰ-ꓢꓴ ꓔꓯ ꓚꓱꓸ ꓟꓶˍ ꓟ ꓢꓲ ꓒꓽ ꓬꓰ-ꓢꓴ ꓔꓯ ꓙꓲˍ ꓟ ꓗꓪ ꓐꓰ ꓚꓱꓸ ꓟꓶ ꓡꓳ꓿ ꓗꓳ ꓡꓱ ꓐꓯˍ ꓥ ꓟꓲ ꓣꓳ ꓠꓬ ꓬꓲ ꓔꓶꓸ ꓖꓳ ꓟ ꓕꓲ ꓟ ꓙꓳˍ ꓫꓵꓽ ꓡꓳ ꓐꓯˍ ꓟ ꓣꓳ ꓢꓷꓸ ꓠ ꓗꓹ ꓡꓳ꓿ ꓔꓯ ꓥꓳꓽ ꓐꓯ ꓠꓬ ꓣꓳ ꓢꓯꓼ ꓗꓷ ꓫꓵꓸ ꓙꓰ ꓢꓲ ꓙꓰˍ ꓕꓯ ꓞꓳ ꓤ ꓕꓲ ꓣꓳ ꓔꓯ ꓔꓯꓼ ꓪ ꓡꓳ ꓐꓰ ꓐꓯ ꓛꓬ ꓡꓳ꓿ ꓞꓳ ꓤ ꓖꓳ ꓕꓲ ꓣꓳ ꓟ ꓠꓬ ꓣꓳ ꓮꓸ ꓫꓵ ꓟꓽ ꓙꓳ ꓟ ꓢꓷꓸ ꓟ ꓑꓶꓸ ꓓꓴ ꓣꓳ ꓔꓯ ꓫꓱꓸ ꓤ ꓟ ꓑꓶꓸ ꓓꓴ ꓬꓲ ꓠꓬ ꓣꓳ ꓔꓯ ꓝꓴꓲ ꓖꓽ ꓖꓶˍ ꓡꓳ꓿ ꓣꓳ ꓔꓯ ꓮꓸ ꓫꓵ ꓒꓴ ꓟꓽ ꓘꓳꓹ ꓤ꓿ ꓖꓳ ꓡꓱ ꓐꓯˍ ꓥ ꓟꓲ ꓬꓲ ꓘꓶꓽ ꓗꓪ ꓔꓬ ꓟ ꓟꓳꓻ ꓔꓳ ꓑꓲ ꓗꓰ ꓠꓬ ꓣꓳ ꓔꓯ ꓬꓲ ꓔꓶ ꓔ ꓟ ꓙꓱꓽ ꓗ ꓔꓯ ꓒꓬꓽ ꓗꓷ ꓟ ꓧꓶꓽ ꓧꓶꓽ ꓫꓵˍ ꓟ ꓣꓳ ꓣꓳ ꓟꓽ ꓓꓵꓽ ꓙꓽ ꓙꓽ ꓐꓰ ꓫꓵˍ ꓟ ꓑꓶꓸ ꓓꓴ ꓣꓳ ꓔꓯ ꓝꓴꓲ ꓖꓶˍ ꓫꓵꓽ ꓡꓳ꓿ ꓣꓳ ꓔꓯꓼ ꓪ ꓡꓰ ꓖꓳ ꓕꓲ ꓣꓳ ꓟ ꓠꓬ ꓝꓴꓲ ꓖꓽ ꓖꓶˍ ꓥ ꓟꓲ ꓬꓲ ꓡꓲꓽ ꓬꓲ ꓡꓲꓽ ꓒꓰꓼ ꓬꓲ ꓙꓱꓽ ꓗ ꓒꓬꓹ ꓗꓷ ꓪ ꓡꓰ ꓟ ꓑꓶꓸ ꓓꓴ ꓣꓳ ꓠꓬ ꓝꓴꓲ ꓟꓶˍ ꓢꓰꓽ ꓡꓳ꓿ ꓕꓱ ꓟ ꓡꓰ ꓐꓰ ꓕꓲ ꓡꓰ ꓥꓳ꓿ ꓣꓳ ꓮꓽ ꓙꓵ ꓚꓱꓸ ꓠꓬ ꓢꓲ ꓒꓽ ꓬꓰ-ꓢꓴ ꓔꓯꓹ ꓙꓳ꓿ ꓖꓳ ꓡꓱ ꓐꓯˍ ꓥ ꓟꓲ ꓣꓳ ꓕꓲ ꓣꓳ ꓘꓳ ꓡꓰ ꓬꓰˍ ꓟ ꓝꓴꓲ ꓠꓬ ꓪꓴꓽ ꓣꓳ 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 ꓝꓮꓲ ꓕꓲ ꓧꓶꓸ ꓖꓳ ꓟ ꓔꓯ ꓪꓽ ꓒꓵꓽ ꓚꓴ ꓠ ꓗꓹ ꓡꓳ꓿ ꓗꓳ ꓡꓱ ꓠꓬꓲ ꓞꓳ ꓤ ꓕꓲ ꓣꓳ ꓫꓵꓻ ꓕꓯ ꓗꓸ ꓠꓯꓸ ꓢꓲ ꓗꓪ ꓔꓬ ꓢꓴ ꓪꓽ ꓘꓴ ꓙ ꓖꓶˍ ꓠꓬ ꓜꓲꓻ ꓡꓳ ꓐꓰ ꓘꓳ ꓣꓴ ꓞꓳ ꓗꓪ ꓐꓰ ꓟꓳꓸ ꓖꓶ ꓡ ꓡꓳ꓿ ꓮꓸ ꓫꓵ ꓑꓶꓸ ꓓꓴ ꓥ ꓡ ꓬꓲ ꓐꓱ ꓶ ꓪꓽ ꓘꓴ ꓙ ꓖꓶˍ ꓟ ꓬꓲ ꓐꓱ ꓶ ꓓꓰꓽ ꓙ ꓖꓶˍ ꓟ ꓠꓬ ꓮꓽ ꓘꓶꓸ ꓜꓲꓻ ꓫꓵꓽ ꓕꓲ ꓫꓵꓽ ꓥ ꓡꓳ ꓐꓰ ꓘꓳ ꓣꓴ ꓞꓳ ꓗꓪ ꓐꓰ ꓟꓳꓸ ꓖꓶ ꓡ ꓡꓳ꓿ ꓖꓳ ꓡꓱ ꓠꓬꓲ ꓠꓬꓲ ꓤ ꓠꓬꓲ ꓤ ꓐꓴ ꓕꓲ ꓣꓳ ꓕꓲ ꓣꓳ ꓪꓽ ꓘꓴ ꓙ ꓖꓶ ꓢꓲ ꓠꓬꓲ ꓚꓲ ꓛꓬ ꓐꓱ ꓶ ꓡꓰ ꓟꓽ ꓞꓲ ꓫꓵꓻ ꓘꓪ ꓡꓰ ꓢꓴ ꓐꓱ ꓶ ꓥ ꓟꓲ ꓪꓽ ꓘꓴ ꓙ ꓖꓶ ꓠꓯꓹ ꓡꓳ ꓐꓰ ꓘꓳ ꓣꓴ ꓞꓳ ꓗꓪ ꓐꓰ ꓟꓳꓸ ꓖꓶ ꓡ ꓟ ꓕꓱ ꓕꓲ ꓠꓽ ꓗꓪ ꓐꓯ ꓐꓯ ꓟꓳꓸ ꓖꓶ ꓠꓲꓹ ꓫꓵˍ ꓡꓳ꓿ ꓢ ꓟꓳ ꓪ꓿ ꓕꓱ ꓕꓲ ꓐꓹ ꓗꓪ ꓠꓬ ꓟꓸ ꓒ ꓐꓲ ꓔ ꓥꓪ ꓬꓳ ꓢꓲ ꓡꓰ ꓐꓰ ꓟꓽ ꓖꓶ ꓡ ꓟ ꓢꓲ ꓙ ꓟꓳ ꓙ ꓛꓲ ꓔꓯ ꓠꓻ ꓡꓳ ꓘꓳ ꓣꓴ ꓓꓰ ꓦꓲ ꓡꓯ꓿ RVA ꓡꓲ ꓢꓴ ꓢꓯꓼ ꓔꓯ ꓠꓽ ꓠꓹ ꓢꓰꓽ ꓗꓷ ꓔꓬ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓠꓬ ꓫꓸ ꓔ ꓥ ꓐꓯˍ ꓟ ꓔꓯ ꓕꓲ ꓠꓬꓲ ꓘꓶꓽ ꓢꓷꓸ ꓙ ꓟꓳ ꓙ ꓠꓲꓹ ꓫꓵˍ ꓥꓳ꓿ ꓟꓲ ꓠꓯ ꓡ ꓞꓳ ꓕꓲ ꓣꓳ ꓒꓬꓱꓼ ꓡꓳ ꓐꓯ ꓐꓷˍ ꓠꓬ ꓬꓲ ꓠꓯꓸꓼ ꓗꓪ ꓣꓱꓽ ꓬꓰˍ ꓟ ꓜꓽ ꓓꓴ ꓖꓪꓽ ꓓꓴ ꓚꓱꓹ ꓐꓱ ꓶ ꓕꓲ ꓠꓬꓲ ꓡꓰ ꓕꓲ ꓠꓬꓲ ꓧꓪ ꓢꓷꓸ ꓞꓳ ꓙꓳ ꓢꓯꓸ ꓔꓬ ꓟ ꓥ ꓡꓳ꓿ ꓖꓳ ꓡꓱ ꓞꓳ ꓙꓳ ꓢꓯꓸ ꓔꓬ ꓟ ꓧꓪ ꓜꓽ ꓔꓬ ꓟ ꓠꓯꓸꓼ ꓗꓪ ꓕꓲ ꓐꓱ ꓠꓬ ꓫꓵꓽ ꓧꓳꓸ ꓙꓲ ꓢꓷꓸ ꓢꓯꓼ ꓩꓴ ꓟꓽ ꓛꓲ ꓜꓽ ꓪ ꓖꓪꓽ ꓪ ꓣꓱꓽ ꓪꓳ ꓫꓵꓽ ꓡ ꓞꓳˍ ꓟꓲ ꓔꓬ ꓟ ꓡꓰ ꓐꓰ ꓕꓲ ꓐꓱ ꓠꓬ ꓕꓲ ꓠꓬꓲ ꓡꓰ ꓕꓲ ꓠꓬꓲ ꓢꓯꓼ ꓕꓵꓼ ꓢꓷꓸ ꓧꓪ ꓜꓽ ꓔꓬ ꓟ ꓡ ꓞꓳˍ ꓟꓲ ꓖꓳ ꓡꓱ ꓙꓳˍ ꓟ ꓥ ꓡꓳ꓿ ꓕꓱ ꓟ ꓠꓬ ꓟꓲ ꓠꓯ ꓬꓲ ꓡꓲꓽ ꓥ ꓡꓳ꓿ ꓖꓳ ꓡꓱ ꓥ ꓟꓲ ꓖꓳ ꓡꓱ ꓞꓳ ꓤ ꓠꓬꓲꓽ ꓫꓵꓽ ꓙꓳˍ ꓟ ꓠꓯꓸꓼ ꓗꓪ ꓕꓲ ꓐꓱ ꓠꓬ ꓮꓽ ꓘꓶꓸ ꓫꓸ ꓔ ꓥ ꓐꓰ ꓘꓳ ꓣꓴ ꓔꓬ ꓢꓷꓸ ꓠꓲꓹ ꓟ ꓙꓬ ꓡꓰ ꓢꓴˍ ꓟꓲ ꓮꓽ ꓟꓬꓹ ꓙꓳˍ ꓥꓳ꓿ ꓠꓬꓲꓸ ꓠꓬꓲ ꓞꓳ ꓐꓳ ꓐꓰ ꓞꓳ ꓫꓸ ꓐꓯˍ ꓟ ꓔꓯ ꓕꓲ ꓠꓬꓲꓽ ꓘꓶꓽ ꓖꓪꓽ ꓙꓱ ꓠꓬꓲ ꓡꓯ꓿ ꓟꓲ ꓠꓯ ꓗꓪ ꓞꓳ ꓐꓳ ꓐꓰ ꓞꓳ ꓫꓸ ꓠꓬꓲꓽ ꓫꓵꓽ ꓙꓳˍ ꓥ ꓐꓰ ꓐꓯ ꓢꓴ ꓙꓳˍ ꓥꓳ꓿ ꓖꓳ ꓗꓪ ꓞꓳ ꓫꓸ ꓐꓯˍ ꓟ ꓗꓪ ꓐꓰ ꓫꓸ ꓔ ꓥ ꓐꓯˍ ꓟ ꓗꓪ ꓡꓰ ꓠꓬꓲꓽ ꓫꓵꓽ ꓙꓳˍ ꓐꓷ ꓥ꓿ ꓕꓱ ꓟ ꓠꓬ ꓚꓵ ꓚꓵ ꓫꓸ ꓔꓳ ꓫꓵꓽ꓿ ꓝꓮꓲ ꓠꓬꓲꓽ ꓫꓵꓽ ꓕꓲ ꓫꓵꓽ ꓗꓪ ꓠꓬ ꓠꓱꓸ ꓐꓯꓼ ꓢꓴ ꓐꓰ ꓔꓯꓺ ꓢꓷ ꓫꓸ ꓔꓳ ꓫꓵꓽ ꓕꓱ ꓡꓱ ꓠꓬꓲꓽ ꓫꓵꓽ ꓙꓳˍ ꓐꓷ꓿ ꓚꓵ ꓚꓵ ꓫꓸ ꓔ ꓥ ꓐꓯˍ ꓟ ꓔꓯ ꓝꓮꓲ ꓕꓲ ꓘꓶꓸ ꓣꓳ ꓡꓳꓸ ꓠꓬꓲ ꓡꓯ꓿ ꓣꓳ ꓠꓯꓸꓼ ꓗꓪ ꓜꓽ ꓓꓴ ꓟꓽ ꓙꓳˍ ꓟ ꓪꓴꓸ ꓠꓬꓲ ꓫꓸ ꓔꓳ ꓫꓵꓽ꓿ ꓝꓮꓲ ꓣꓳ ꓠꓯꓸꓼ ꓗꓪ ꓢꓲꓽ ꓫꓬ ꓟ ꓟꓲꓽ ꓦꓲ ꓢꓲꓽ ꓢꓲ ꓫꓬ ꓫꓬ ꓔ ꓟ ꓟꓲꓽ ꓦꓲ ꓟꓽ ꓪ ꓟ ꓪꓴꓸ ꓠꓬꓲ ꓫꓸ ꓔꓳ ꓫꓵꓽ꓿ ꓝꓮꓲ ꓕꓲ ꓫꓵꓽ ꓗꓪ ꓠꓬ ꓬꓲꓻ ꓙꓬ ꓫꓬ ꓫꓬ ꓔ ꓟ ꓟꓽ ꓣꓱꓽ ꓪ ꓟ ꓪꓴꓸ ꓠꓬꓲ ꓫꓸ ꓔꓳ ꓫꓵꓽ꓿ ꓠꓱꓸ ꓐꓯꓼ ꓕꓲ ꓟ ꓠꓬ ꓦꓲ ꓘꓴꓽ ꓡꓱꓻ ꓡꓱˍ ꓐꓰ ꓟꓽ ꓙꓳˍ ꓟ ꓪꓴꓸ ꓠꓬꓲ ꓫꓸ ꓔꓳ ꓫꓵꓽ꓿ ꓝꓮꓲ ꓕꓲ ꓫꓵꓽ ꓗꓪ ꓠꓬ ꓖꓪꓽ ꓓꓴ ꓖꓪꓽ ꓟꓲ ꓡꓱꓻ ꓡꓱˍ ꓐꓰ ꓖꓪꓽ ꓟꓽ ꓪ ꓟ ꓔꓯ ꓫꓸ ꓔꓳ ꓫꓵꓽ꓿ ꓝꓮꓲ ꓮꓸ ꓟꓶꓽ ꓗꓪ ꓠꓬ ꓣꓳ ꓧꓪ ꓗꓳꓸ ꓓꓵ ꓠꓲꓹ ꓟ ꓘꓴꓽ ꓗꓪ ꓠꓲꓹ ꓢ ꓓꓴ ꓟꓽ ꓙꓳˍ ꓟ ꓪꓴꓸ ꓠꓬꓲ ꓫꓸ ꓔꓳ ꓫꓵꓽ꓿ ꓖꓳ ꓡꓱ ꓛꓳꓼ ꓫꓵꓽ ꓙꓳˍ ꓥ ꓐꓰ ꓟꓲ ꓠꓯ ꓞꓳ ꓤ ꓔꓬ ꓜꓶꓻ ꓔꓯ ꓢꓳꓼ ꓔꓬ ꓟ ꓬꓲ ꓜꓴ ꓡꓰ ꓐꓯ ꓔ ꓐꓷ꓿ ꓖꓳ ꓕꓯ ꓣꓳ ꓠꓯꓸꓼ ꓗꓪ ꓮꓽ ꓘꓶꓸ ꓫꓸ ꓔ ꓥ ꓐꓯ ꓢꓷꓸ ꓣꓳ ꓘꓳ ꓣꓴ ꓔꓬ ꓐꓷˍ ꓠꓬ ꓮ ꓟꓶ ꓥꓪ ꓐꓯ ꓔ ꓟ ꓕꓱ ꓡꓱ ꓛꓳꓼ ꓫꓵꓽ ꓔꓯ ꓚꓲ ꓛꓬ ꓥ ꓟꓲ ꓓꓵꓽ ꓙꓽ ꓢꓷꓸ ꓡꓳꓸ ꓠꓬꓲ ꓡꓯ꓾ ꓓꓵꓽ ꓙꓽ ꓠꓬꓲ ꓡꓯ꓾ ꓙꓽ ꓟꓶ ꓠꓬꓲ ꓡꓯ꓿ ꓚꓵ ꓚꓵ ꓣꓳ ꓠꓯꓸꓼ ꓗꓪ ꓫꓸ ꓔꓳ ꓫꓵꓽ꓾ ꓣꓳ ꓦꓲ ꓘꓴꓽ ꓗꓪ ꓜꓽ ꓪꓳꓻ ꓡꓳꓸ ꓪꓳꓻ ꓟꓽ ꓙꓳˍ ꓟ ꓟꓲ ꓚꓵ ꓚꓵ ꓫꓸ ꓔꓳ ꓫꓵꓽ ꓥ ꓡꓳ꓿ ꓕꓱ ꓡꓱ ꓫꓵꓽ ꓜꓽ ꓪꓳꓻ ꓡꓳꓸ ꓪꓳꓻ ꓟꓽ ꓙꓳˍ ꓟ ꓠꓬ ꓕꓲ ꓗꓪ ꓠꓬ ꓣꓳ ꓔꓶ ꓔ ꓟ ꓔꓶ ꓫꓵꓽ ꓔꓶ ꓙꓲꓽ ꓠꓯꓸꓼ ꓗꓪ ꓟꓽ ꓟꓶ ꓡꓰ ꓢꓲ ꓟꓴ ꓘꓳꓼ ꓦꓬꓼ ꓠꓬꓲ ꓑꓶꓸ ꓓꓴ ꓝꓮꓲ ꓟꓽ ꓥ ꓠꓬ ꓐꓶꓽ ꓓꓲ ꓡꓳꓸ ꓓꓲ ꓗꓪ ꓐꓰ ꓐꓬ ꓡꓰ ꓝꓲ ꓢꓲ ꓫꓸ ꓟꓽ ꓟꓶˍ ꓟ ꓪꓴꓸ ꓠꓬꓲ ꓦꓬꓼ ꓟꓷꓼ ꓘꓳꓼ ꓔꓳꓹ ꓜꓳꓽ ꓬꓰˍ ꓟ ꓗꓳ ꓟ ꓔꓯˍ ꓟꓲ ꓫꓸ ꓔ ꓥ ꓐꓰ ꓐꓯ ꓔ ꓡꓳ꓿ ꓝꓮꓲ ꓣꓳ ꓔꓬ ꓟ ꓟꓵꓽ ꓗꓪ ꓣꓳ ꓔꓬ ꓟ ꓦꓲ ꓗꓪ ꓢꓲꓽ ꓢꓲ ꓫꓬ ꓫꓬ ꓔ ꓟ ꓟꓲꓽ ꓦꓲ ꓟꓽ ꓛꓵꓼ ꓪ ꓟ ꓟꓲ ꓫꓸ ꓔꓳ ꓫꓵꓽ ꓕꓱ ꓡꓰ ꓐꓯ ꓔ ꓐꓷ꓿ ꓕꓱ ꓟ ꓠꓬ ꓡꓳ ꓒꓱ ꓓꓯꓽ ꓗꓪ ꓟꓬꓽ ꓠꓬꓲ ꓗꓷ ꓡꓰ ꓚꓰꓼ ꓥꓳ꓿ ꓮꓸ ꓫꓵ ꓪꓴꓸ ꓠꓬꓲ ꓥ ꓙ ꓒꓱ ꓑ ꓕꓲ ꓗꓪ ꓔꓬ ꓟ ꓡ ꓞꓳ ꓐꓴ ꓠꓬ ꓢꓲꓽ ꓢꓲ ꓫꓬ ꓫꓬ ꓔ ꓟ ꓟꓲꓽ ꓦꓲ ꓟꓽ ꓛꓵꓼ ꓪ ꓟꓽ ꓪ ꓟ ꓪꓴꓸ ꓠꓬꓲ ꓬꓲ ꓪꓽ ꓧꓪꓽ ꓗꓳ ꓓꓵꓽ ꓠꓯꓸꓼ ꓗꓪ ꓠꓻ ꓓꓴ ꓒꓬꓽ ꓓꓴ ꓔꓳꓹ ꓜꓳꓽ꓿ ꓖꓳ ꓡꓱ ꓗꓷ ꓡꓰˍ ꓠꓬ ꓟꓲꓽ ꓦꓲ ꓑꓶꓸ ꓓꓴ ꓬꓲ ꓠꓬꓲ ꓫꓸ ꓔꓳ ꓫꓵꓽ ꓥ ꓡꓳ꓿ ꓝꓮꓲ ꓢ ꓫꓵꓽ ꓕꓲ ꓫꓵꓽ ꓗꓪ ꓠꓬ ꓬꓲ ꓙꓬ ꓢꓲꓽ ꓢꓲ ꓫꓬ ꓫꓬ ꓔ ꓟ ꓟꓽ ꓣꓱꓽ ꓪ ꓟ ꓪꓴꓸ ꓠꓬꓲ ꓧꓪꓽ ꓗꓳ ꓓꓵꓽ ꓗꓪ ꓠꓻ ꓓꓴ ꓒꓬꓽ ꓓꓴ ꓔꓳꓹ ꓜꓳꓽ ꓫꓵꓽ꓿ ꓕꓱ ꓡꓱ ꓫꓵꓽ ꓥ ꓟꓲ ꓞꓳ ꓫꓸ ꓐꓰ ꓐꓯ ꓚꓰꓼ ꓐꓷ꓿ ꓝꓮꓲ ꓡꓲ ꓫꓵꓽ ꓕꓲ ꓫꓵꓽ ꓗꓪ ꓠꓬ ꓦꓲ ꓣꓳ ꓮꓰ ꓟꓶ ꓓꓴ ꓣꓳ ꓔꓬ ꓓꓴ ꓦꓲ ꓕꓱ ꓟ ꓡꓱꓻ ꓡꓱˍ ꓔꓳꓸ ꓫꓵꓽ ꓟꓽ ꓙꓳˍ ꓢꓴˍ ꓟꓲ ꓞꓳ ꓫꓸ ꓐꓰ ꓐꓯ ꓔ ꓐꓷ꓿ ꓠꓬꓲꓸ ꓠꓬꓲ ꓣꓳ ꓔꓬ ꓗꓪ ꓣꓳ ꓟꓵꓽ ꓣꓳ ꓡꓳ ꓗꓪ ꓡꓳꓸ ꓠꓬꓲ ꓕꓯ ꓮꓽ ꓟ ꓥ ꓟꓲ ꓟꓶꓽ ꓦ ꓫꓪꓽ ꓫꓴꓽ ꓬꓰˍ ꓟ ꓗꓪ ꓬꓲꓼ ꓔ ꓢꓴ ꓟꓽ ꓙꓳˍ꓿ ꓖꓳ ꓟ ꓡꓰ ꓐꓰ ꓟꓲꓽ ꓦꓲ ꓙꓲꓼˍ ꓟ ꓗꓪ ꓟꓲꓽ ꓦꓲ ꓕ ꓓꓴ ꓟꓽ ꓙꓳ ꓫꓵꓽ ꓡ ꓞꓳ ꓦꓲˍ ꓟꓲ ꓟꓽ ꓙꓳˍ꓿ ꓖꓳ ꓕꓯ ꓠꓬ ꓣꓳ ꓠꓯꓸꓼ ꓗꓪ ꓚꓵ ꓚꓵ ꓫꓸ ꓔ ꓥ ꓢꓶꓽ ꓐꓯˍ ꓟ ꓔꓯˍ ꓟꓲ ꓣꓳ ꓝꓮꓲ ꓓꓵꓽ ꓙꓽ ꓠꓬꓲ ꓔ ꓐꓷ꓿ ꓥꓪꓽ ꓗꓪ ꓠꓬ ꓐꓯ ꓞꓲꓽ ꓐꓯ ꓟꓲ ꓡꓱꓻ ꓡꓱˍ ꓖꓪꓽ ꓓꓴ ꓟꓽ ꓙꓳ ꓢꓴ ꓥ ꓟꓲ ꓫꓸ ꓔꓳ ꓫꓵꓽ ꓗꓪ ꓐꓹ ꓐꓷ꓿ ꓝꓮꓲ ꓟꓶꓽ ꓛꓳꓼ ꓗꓪ ꓠꓬ ꓣꓳ ꓠꓲꓹ ꓟ ꓢ ꓓꓴ ꓠꓲꓹ ꓟ ꓢ ꓢ ꓐꓰ ꓞꓳ ꓙꓳ ꓔꓬ ꓟ ꓚꓱꓹ ꓟꓽ ꓙꓳ ꓢꓴ ꓥ ꓟꓲ ꓞꓳ ꓫꓸ ꓠꓯꓸꓼ ꓗꓪ ꓐ ꓔꓬ ꓐꓷ꓿ ꓠꓬꓲꓸ ꓠꓬꓲ ꓣꓳ ꓗꓳ ꓡꓳ ꓗꓪ ꓫꓸ ꓔ ꓡ ꓟꓽ ꓫꓸ ꓔ ꓡ ꓣꓳ ꓚꓲ ꓛꓬ ꓓꓵꓽ ꓙꓽ ꓠꓬꓲ ꓮ ꓟꓶ ꓥꓪ ꓐꓯˍ ꓟ ꓚꓱꓹ ꓗꓪ ꓐꓰ ꓣꓳ ꓚꓲ ꓛꓬ ꓡꓳꓸ ꓠꓬꓲ ꓢꓷ ꓣꓳ ꓠꓬ ꓫꓸ ꓔꓬ ꓐꓷˍ ꓟꓽ ꓫꓸ ꓔꓬ ꓐꓷˍ ꓐꓯ ꓟ ꓔꓯ ꓣꓳ ꓡꓳꓸ ꓠꓬꓲ ꓔ ꓡꓳ꓿ ꓚꓲ ꓚꓲ ꓣꓳ ꓠꓯꓸꓼ ꓗꓪ ꓫꓸ ꓔ ꓥ ꓐꓰ ꓓꓵꓽ ꓙꓽ ꓢꓴ ꓠꓯ ꓮꓸ ꓫꓵ ꓗꓪ ꓟꓬꓽ ꓠꓬꓲ ꓕꓲ ꓬꓰˍ ꓥ ꓐꓯ ꓠꓬ ꓮꓽ ꓢꓳ ꓐꓯˍ ꓟ ꓫꓸ ꓔꓳ ꓫꓵꓽ ꓠꓬꓲꓽ ꓫꓵꓽ ꓕꓲ ꓫꓵꓽ ꓟ ꓗꓪ ꓟ ꓠꓱꓸ ꓐꓯꓼ ꓢꓴ ꓐꓰ ꓔꓯ ꓡꓯꓽ ꓘꓳ ꓢꓲ ꓫꓸ ꓔ ꓟ ꓕꓲ ꓟ ꓠꓬ ꓚꓲ ꓚꓲ ꓫꓸ ꓔꓳ ꓫꓵꓽ ꓟꓽ ꓥ ꓐꓰ ꓐꓯ ꓔ ꓡꓳ꓿ ꓣꓳ ꓠꓲꓹ ꓡꓶꓽ ꓔꓯ ꓖꓼ ꓢꓷ ꓫꓸ ꓔ ꓟ ꓪꓴꓸ ꓠꓬꓲ ꓚꓲ ꓚꓲ ꓫꓸ ꓔꓳ ꓫꓵꓽ ꓟꓽ ꓥ꓿ ꓢꓴ ꓖꓪ ꓪ ꓡꓰ ꓖꓪ ꓟꓽ ꓪ꓾ ꓢꓴ ꓣꓱꓽ ꓪ ꓡꓰ ꓣꓱꓽ ꓟꓽ ꓪ꓾ ꓢꓴ ꓜꓶꓽ ꓪ ꓡꓰ ꓣꓳ ꓜꓶꓽ ꓟꓽ ꓪ ꓢꓷ꓾ ꓢꓴ ꓮ ꓡꓲ ꓬꓸ ꓦꓲ ꓗꓪ ꓔꓬ ꓠꓲꓹ ꓫꓵ ꓢꓷ ꓫꓸ ꓔ ꓥ ꓐꓰ ꓐꓯ ꓔꓬ ꓢꓴ ꓕꓱ ꓡꓱ ꓫꓵꓽ ꓙꓳˍ ꓥꓳ꓿ ꓕꓱ ꓟ ꓠꓬ ꓚꓲ ꓚꓲ ꓐꓯ ꓠꓬ ꓫꓸ ꓔꓳ ꓫꓵꓽ ꓬꓲ ꓚꓰ ꓟꓽ ꓥ꓿ ꓣꓳ ꓠꓲꓹ ꓟ ꓘꓴꓽ ꓗꓪ ꓣꓳ ꓠꓲꓹ ꓡꓶꓽ ꓔꓯ ꓖꓼ ꓢꓷ ꓣꓳ ꓫꓸ ꓔꓬ ꓟ ꓥ ꓡꓳ꓿ ꓖꓳ ꓟ ꓪꓴꓸ ꓠꓬꓲ ꓬꓲꓼ ꓤ ꓠꓬꓲ ꓤ ꓐꓴ ꓣꓳ ꓠꓬ ꓣꓳ ꓞꓳ ꓙꓳ ꓔꓬ ꓟ ꓜꓶꓻ ꓗꓪ ꓠꓲꓹ ꓟ ꓢ ꓢ ꓐꓰ ꓞꓳ ꓙꓳ ꓔꓬ ꓐꓷˍ ꓠꓬ ꓖꓳ ꓟ ꓠꓬ ꓞꓳ ꓐꓳ ꓥ ꓡꓳ꓿ ꓕꓲ ꓠꓬꓲ ꓐꓱ ꓶ ꓕꓲ ꓠꓬꓲ ꓜꓽ ꓓꓴ ꓔꓯ ꓧꓪ ꓜꓽ ꓔꓬ ꓢꓴ ꓥ ꓟꓲ ꓬꓲ ꓠꓯꓸꓼ ꓗꓪ ꓠꓲꓹ ꓟ ꓢ ꓔꓬ ꓐꓷˍ ꓠꓬ ꓬꓲ ꓠꓬ ꓞꓳ ꓐꓳ ꓕꓲ ꓣꓳ ꓥ ꓡꓳ꓿ ꓖꓳ ꓟ ꓡꓰ ꓐꓰ ꓟꓲꓽ ꓦꓲ ꓙꓱꓼ ꓥ ꓟꓲ ꓟꓶꓽ ꓦ ꓦ ꓡ ꓐꓯ ꓥ ꓟꓲ ꓟꓶꓽ ꓦ ꓟꓽ ꓕꓳ ꓟꓲꓽ ꓦꓲ ꓟꓽ ꓒꓲꓽ ꓡꓱꓼ ꓡꓱˍ ꓐꓰ ꓔꓬ ꓪ ꓢꓴ ꓥ ꓟꓲ ꓞꓳ ꓐꓳ ꓥ ꓡꓳ꓿ ꓣꓳ ꓠꓬ ꓞꓳ ꓐꓳ ꓗꓪ ꓐ ꓔꓬ ꓡ꓾ ꓞꓳ ꓫꓸ ꓐꓯˍ ꓟ ꓗꓪ ꓐ ꓔꓬ ꓡ ꓐꓯˍ ꓟ ꓣꓳ ꓠꓬꓲꓸ ꓠꓬꓲ ꓓꓵꓽ ꓙꓽ ꓢꓷ ꓣꓳ ꓠꓲꓹ ꓟ ꓔꓯ ꓣꓳ ꓗꓳꓸ ꓖꓶ ꓠ ꓔ ꓡꓳ꓿ ꓕꓱ ꓡꓱ ꓫꓸ ꓔ ꓟ ꓚꓱꓹ ꓗꓪ ꓞꓳ ꓜꓴꓻ ꓕꓲ ꓜꓴ ꓝꓮꓲ ꓟꓽ ꓥ ꓠꓬ ꓗꓴꓷꓼ ꓕꓲ ꓗꓴꓷꓼ ꓗꓪ ꓐꓰ ꓬꓰ ꓙ ꓔꓳꓹ ꓙ ꓔꓬ ꓟ ꓠꓬ ꓮꓽ ꓢꓳ ꓐꓯˍ ꓟ ꓚꓲ ꓚꓲ ꓫꓸ ꓔ ꓟ ꓠꓯꓸꓼ ꓗꓪ ꓔꓳꓹ ꓜꓳꓽ ꓔꓬ ꓢꓴ ꓔꓯ ꓬꓰ ꓙ ꓔꓬ ꓟ ꓥ ꓡꓳ꓿ ꓠꓬꓲꓸ ꓠꓬꓲ ꓣꓳ ꓟꓵꓽ ꓗꓪ ꓖꓳ ꓡꓱ ꓫꓵꓽ ꓔꓳꓹ ꓜꓳꓽ ꓢꓴ ꓙꓳˍ ꓪ ꓡꓰ ꓐꓰ ꓟꓬꓽ ꓠꓬꓲ ꓠꓬ ꓖꓳ ꓠꓬꓲ ꓫꓵꓽ ꓫꓸ ꓔꓳ ꓫꓵꓽ ꓠꓬ ꓘꓶꓸ ꓟꓽ ꓙꓳˍ꓿ ꓖꓳ ꓟ ꓪꓴꓸ ꓠꓬꓲ ꓣꓳ ꓔꓬ ꓟ ꓟꓵꓽ ꓗꓪ ꓞꓳ ꓙꓳ ꓢꓯꓸ ꓔꓬ ꓟ ꓜꓶꓻ ꓗꓪ ꓮꓽ ꓘꓶꓸ ꓫꓸ ꓠ ꓞꓳ ꓙꓳ ꓔꓬ ꓫꓵꓽ ꓟꓽ ꓥ ꓐꓷˍ ꓠꓬꓲ ꓣꓳ ꓠꓬ ꓠꓲꓹ ꓢ ꓗꓸ ꓛꓲ ꓢꓷ ꓞꓳ ꓙꓳ ꓔꓬ ꓠ ꓗꓹ ꓡꓳ꓿ ꓣꓳ ꓔꓯ ꓠꓬꓲ ꓙ ꓢꓴ ꓚꓰꓼ ꓢꓴ ꓢꓲ ꓒꓽ ꓔꓯˍ ꓟꓲ ꓫꓸ ꓟꓳ ꓐꓯ ꓠ ꓗꓹ ꓡꓳ꓿ ꓣꓳ ꓠꓬ ꓞꓳ ꓫꓸ ꓟꓽ ꓥ ꓐꓯˍ ꓟ ꓔꓯ ꓣꓳ ꓠꓲꓹ ꓟ ꓘꓴꓽ ꓗꓪ ꓗꓶ ꓔ ꓢꓲ ꓕꓲ ꓠꓬꓲ ꓡꓰ ꓕꓲ ꓠꓬꓲ ꓗꓪ ꓬꓲ ꓟꓲ ꓓꓳꓽ ꓔꓯ ꓫꓱꓸ ꓖꓶ ꓢꓷ ꓣꓳ ꓞꓳ ꓙꓳ ꓢꓯꓸ ꓔꓬ ꓪ ꓝꓲ ꓮꓽ ꓙꓵ ꓢꓴ ꓠꓲꓹ ꓟ ꓢ ꓢ ꓐꓰ ꓞꓳ ꓐꓳ ꓒꓬꓱꓼ ꓡꓰ ꓝꓲ ꓧꓪ ꓧꓪ ꓔꓬ꓿ ꓕꓱ ꓕꓲ ꓐ ꓗꓪ ꓠꓬ ꓮ ꓣꓱ ꓡꓲ ꓢꓴ ꓢꓰꓽ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓟꓴꓽ ꓗꓪ ꓡꓰ ꓫꓵ ꓔꓯ ꓒꓴ ꓖꓴ ꓩꓴ ꓡ ꓥꓳ꓿ ꓠꓻ ꓡꓳ ꓘꓳ ꓣꓴ ꓢꓴ ꓢꓰꓼ ꓪ ꓣꓳ ꓓꓰ ꓬꓲ ꓡꓯ ꓮꓽ ꓙꓵ ꓢꓴ ꓧꓪ ꓧꓪ꓿ꓥꓪ ꓟꓶ ꓘꓶꓽ ꓗꓪ ꓟꓽ ꓓꓳ꓿ ꓥꓪ ꓠꓲꓹ ꓟ ꓗꓪ ꓠꓴ ꓔꓯ ꓡꓲ ꓢꓲ ꓙꓬ ꓠꓬꓲ ꓠꓯꓼ ꓠꓯꓼ ꓕꓲ ꓙꓲ ꓗꓪ ꓛꓲ ꓡꓰ ꓠꓴ ꓕꓲ ꓣꓳ ꓔꓯ ꓡꓰ ꓥꓪ ꓓꓴꓽ ꓙꓽ ꓢꓲ ꓠꓴ ꓒꓬꓱꓽ ꓔꓯ ꓮ ꓐꓲ ꓟꓳꓻ ꓔꓬ ꓟꓶ ꓘꓶꓽ ꓬꓲꓼ ꓔ ꓟꓲ ꓬꓲꓼ ꓟꓶ ꓕꓳ ꓟ ꓓ ꓮꓸ ꓫꓵ ꓙꓽ ꓟꓲ ꓟꓽ ꓘꓪ ꓡ ꓐꓷ꓿ ꓥꓪ ꓒ ꓕꓲ ꓗꓪ ꓠꓴ ꓔꓬ ꓖꓶ ꓡ ꓥꓳ ꓐꓯ ꓮꓸ ꓫꓵ ꓙꓽ ꓟꓲ ꓘꓪ ꓡ ꓐꓷ ꓥꓳ꓿ ꓠꓴ ꓔꓯ ꓠꓯꓸ ꓟ ꓥꓪ ꓟꓬ ꓢꓶꓽ ꓘꓴ ꓡꓰ ꓟꓲ ꓥꓪ ꓛꓲ ꓒꓯꓹ ꓡꓯꓼ ꓒꓯꓹ ꓘꓴ ꓡꓰ ꓟꓲ ꓥꓪ ꓮ ꓡꓲ ꓗꓷ ꓡꓰ ꓥ ꓟꓲ ꓠꓴ ꓔꓯ ꓠꓯꓸ ꓟ ꓠꓴ ꓠꓲꓹ ꓠꓬ ꓐꓬ ꓡꓰ ꓟꓽ ꓓ ꓠꓴ ꓔꓯ ꓡꓳꓸ ꓔꓬ ꓥꓳ꓿ꓥꓪ ꓟꓶ ꓘꓶꓽ ꓗꓪ ꓬꓲ ꓔ ꓕꓯ ꓢ ꓘꓪ ꓢ ꓟꓲ ꓟꓶ ꓟꓽ ꓓꓳ꓿ ꓥꓪ ꓠꓲꓹ ꓟ ꓗꓪ ꓠꓴ ꓔꓯ ꓡꓲ ꓢꓲ ꓙꓬ ꓠꓬꓲ ꓠꓯꓼ ꓠꓯꓼ ꓕꓲ ꓙꓲ ꓗꓪ ꓛꓲ ꓠꓴ ꓕꓲ ꓣꓳ ꓔꓯ ꓡꓰ ꓥꓪ ꓓꓴꓽ ꓙꓽ ꓢꓲ ꓠꓴ ꓒꓬꓱꓽ ꓔꓯ ꓮ ꓐꓲ ꓟꓳꓻ ꓔꓬ ꓟꓶ ꓘꓶꓽ ꓬꓲꓼ ꓔ ꓟꓲ ꓬꓲꓼ ꓟꓶ ꓕꓳ ꓟ ꓓ ꓮꓸ ꓫꓵ ꓙꓽ ꓟꓲ ꓟꓽ ꓘꓪ ꓡ ꓐꓷ꓿ ꓥꓪ ꓒ ꓕꓲ ꓗꓪ ꓠꓴ ꓔꓬ ꓖꓶ ꓡ ꓥꓳ ꓐꓯ ꓮꓸ ꓫꓵ ꓙꓽ ꓟꓲ ꓘꓪ ꓡ ꓐꓷ ꓥꓳ꓿ ꓠꓴ ꓔꓯ ꓠꓯꓸ ꓟ ꓥꓪ ꓟꓬ ꓢꓶꓽ ꓘꓴ ꓡꓰ ꓟꓲ ꓥꓪ ꓛꓲ ꓒꓯꓹ ꓡꓯꓼ ꓒꓯꓹ ꓘꓴ ꓡꓰ ꓟꓲ ꓥꓪ ꓮ ꓡꓲ ꓗꓷ ꓡꓰ ꓥ ꓟꓲ ꓠꓴ ꓔꓯ ꓠꓯꓸ ꓟ ꓠꓴ ꓠꓲꓹ ꓠꓬ ꓐꓬ ꓡꓰ ꓟꓽ ꓓ ꓠꓴ ꓔꓯ ꓡꓳꓸ ꓔꓬ ꓥꓳ꓿ ꓐꓬ ꓡꓰ ꓟꓽ ꓓ ꓠꓴ ꓔꓯ ꓡꓳꓸ ꓠꓬꓹ ꓥꓳ꓿ ꓠꓴ ꓔꓯ ꓠꓯꓸ ꓟ ꓥꓪ ꓟꓬ ꓢꓶꓽ ꓘꓴ ꓡꓰ ꓟꓲ ꓥꓪ ꓛꓲ ꓒꓯꓹ ꓡꓯꓼ ꓒꓯꓹ ꓘꓴ ꓡꓰ ꓟꓲ ꓥꓪ ꓮ ꓡꓲ ꓗꓷ ꓔꓬ ꓕꓯ